ꓧꓪ ꓧꓪ ꓕꓱ ꓕꓲ ꓙꓵꓹ ꓟꓵꓽ ꓘꓳꓼ ꓐꓰ ꓫꓸ ꓕꓱ ꓟ ꓙꓵꓽ ꓗꓪ ꓠꓬ Greening the Christian Millennium ꓢꓲ ꓟꓯꓼ ꓓꓳ ꓠ ꓡꓰ ꓐꓳ ꓔ ꓟ ꓕꓶꓽ ꓗꓪ ꓚꓳ A Green Christology ꓐꓯˍ ꓟ ꓢꓲ ꓒꓽ ꓬꓰ-ꓢꓴ ꓡꓰ ꓐꓯ ꓔ ꓟ ꓟꓵꓽ ꓘꓳꓼ ꓚꓱꓹ ꓔꓯ ꓟꓳꓸ ꓣꓳꓽ ꓝꓸ ꓢꓲ ꓠ ꓠꓽ ꓓꓴ ꓬꓲ ꓡꓯ꓿ ꓠꓬꓲꓸ ꓠꓬꓲ ꓕꓲ ꓞꓲꓼ ꓗꓪ ꓟ ꓠꓲꓹ ꓟ ꓔꓯ ꓧꓪ ꓟꓰꓻ ꓔ ꓟ ꓔꓯ ꓢꓲ ꓟꓳꓸ ꓢꓲ ꓠꓲꓹ ꓙꓳ ꓒ ꓐꓴ ꓮꓽ ꓟꓬꓹ ꓠꓬ ꓮ ꓡꓲ ꓐꓯˍ ꓥ ꓐꓯ ꓠꓬ ꓟꓲ ꓠꓯ ꓗꓪ ꓟ ꓒꓴ ꓤ ꓫꓵꓻ ꓤ ꓖꓴꓽ ꓙꓴꓽ ꓠꓲꓹ ꓫꓵˍ ꓔꓯ ꓞꓳ ꓙꓲꓽ ꓕꓲ ꓣꓳˍ ꓡꓰ ꓐꓰ ꓟꓽ ꓪ ꓟꓽ ꓢ ꓧꓪ ꓢꓲ ꓠꓬꓲ ꓬꓰˍ ꓟ ꓠꓬ ꓞꓳ ꓤ ꓕꓲ ꓣꓳ ꓫꓵꓻ ꓠꓹ ꓟ ꓦꓬꓼ ꓠꓬꓲ ꓔꓯ ꓙꓳ ꓢꓲ ꓠꓲ ꓬꓰˍ ꓟ ꓗꓪ ꓐꓰ ꓓꓳ ꓡ ꓟ ꓥ ꓡꓳ ꓐꓰ ꓕꓱ ꓡꓱ ꓙꓲ ꓔꓬ ꓡꓳ꓿ ꓟꓲ ꓠꓯ ꓗꓪ ꓟ ꓒꓴ ꓤ ꓫꓵꓻ ꓤ ꓖꓴꓽ ꓙꓴꓽ ꓠꓲꓹ ꓫꓵ ꓔꓯ ꓣꓱꓽ ꓢꓲ ꓚꓲꓸ ꓛꓬ ꓔꓯ ꓗ ꓕꓸ ꓙ ꓠꓹ ꓟ ꓚꓲꓸ ꓛꓬ ꓢꓯꓼ ꓟꓬ ꓔꓯ ꓝꓸ ꓢꓷꓸ ꓮꓽ ꓟꓬꓹ ꓫꓵ ꓠꓹ ꓟ ꓢꓯꓼ ꓕꓵꓼˍ ꓟ ꓠꓬ ꓫꓵꓻˍ ꓟ ꓐꓯˍ ꓟ ꓔꓯ ꓗꓴ ꓟ ꓔꓯ ꓘꓳꓹ ꓣꓴ ꓠꓹ ꓟ ꓙꓴˍ ꓟ ꓑꓶꓸ ꓓꓴ ꓠꓲ ꓟꓽ ꓫꓵ ꓠꓹ ꓟ ꓐꓱ ꓶ ꓥꓳ ꓡꓳꓸ ꓔ ꓟ ꓧꓶꓽ ꓧꓶꓽ ꓟꓽ ꓫꓵ ꓠꓹ ꓟ ꓐꓱ ꓶ ꓥꓳ ꓡꓳꓸ ꓔ ꓟ ꓚꓱꓹ ꓥ ꓡꓳ ꓐꓰ ꓕꓱ ꓡꓱ ꓐꓯˍ ꓡꓳ꓿ ꓖꓳ ꓡꓱ ꓢꓲ ꓠꓬꓲ ꓚꓲꓸ ꓛꓬ ꓠꓯꓸꓼ ꓗꓪ ꓙꓳˍ ꓟ ꓒꓴ ꓤ ꓫꓵꓻ ꓤ ꓗꓳꓽ ꓙꓳꓽ ꓠꓲꓹ ꓫꓵˍ ꓠꓬ ꓫꓵꓻˍ ꓟ ꓐꓯˍ ꓟ ꓕꓱ ꓟ ꓔꓯ ꓧꓪꓸ ꓡꓰ ꓓ ꓥꓳ ꓐꓰ ꓕꓱ ꓡꓱ ꓥꓳ ꓡꓳꓸ ꓢꓴ ꓥ ꓟꓲ ꓙꓳˍ ꓡꓳ꓿ ꓒꓴ ꓤ ꓫꓵꓻ ꓤ ꓗꓪ ꓐꓰ ꓧꓶꓽ ꓧꓶꓽ ꓟꓽ ꓫꓵ ꓡ ꓠ ꓬꓲ ꓐ ꓡ ꓡꓳ ꓐꓰ ꓕꓱ ꓡꓱ ꓓꓴꓽ ꓙˍ ꓡꓳ꓿ ꓘꓶꓽ ꓫꓵꓽ ꓫꓵꓽ ꓗꓪ ꓠꓬ ꓫꓵꓻˍ ꓟ ꓔꓯ ꓧꓪꓸ ꓡꓰ ꓠꓹ ꓟ ꓢꓯꓼ ꓕꓵꓼˍ ꓟ ꓠꓬ ꓟꓬꓽ ꓠꓬꓲ ꓐꓶꓸ ꓠꓬꓲ ꓬꓲ ꓐꓽ ꓗꓪ ꓓꓳ ꓓꓴ ꓟꓽ ꓙꓳˍ ꓟ ꓚ ꓚꓱꓹ ꓕꓲ ꓟ ꓔꓯ ꓧꓪ ꓟꓶˍ ꓟ ꓡꓰ ꓐꓰ ꓕꓲ ꓡꓰ ꓥ ꓡꓳ ꓐꓰ ꓕꓱ ꓡꓱ ꓐꓯˍ ꓡꓳ꓿ ꓕꓱ ꓡꓱ ꓟꓽ ꓜꓳꓽˍ ꓟ ꓥꓳꓽ ꓡꓰˍ ꓟ ꓓꓵꓽ ꓙˍ ꓟ ꓚꓱꓹ ꓔꓯ ꓣꓳꓽ ꓕꓲ ꓣꓳ ꓡꓰ ꓕꓲ ꓣꓳ ꓥ ꓟꓲ ꓬꓲ ꓜꓴꓻ ꓬꓲ ꓟꓯꓼ ꓥ ꓟꓲ ꓖꓳ ꓟ ꓔꓯ ꓛꓳ ꓔꓬ ꓧꓪ ꓔꓬ ꓟ ꓗꓪ ꓐꓰ ꓪꓴ-ꓢ ꓡꓰ ꓚꓰꓼ ꓔ ꓟ ꓟꓶꓽ ꓦꓲ ꓬꓲꓻ ꓙꓬ ꓠꓱꓸ ꓦꓱꓽ ꓢꓲꓹ ꓜꓲ ꓡꓳ ꓜꓲ ꓕꓲ ꓡꓱ ꓫꓵꓽ ꓮꓽ ꓙꓵ ꓔꓯ ꓐꓬ ꓡꓰ ꓠ ꓬꓲꓻ ꓗꓷ ꓢꓲ ꓠꓬꓲ ꓝꓮꓲ ꓫꓬꓹ ꓑꓱ ꓟꓽ ꓙꓲˍ ꓟ ꓝꓮꓲ ꓫꓬꓹ ꓑꓱ ꓟꓽ ꓙꓲˍ ꓟ ꓗꓪ ꓛꓲ ꓡꓰ ꓠ ꓣꓳꓽ ꓠꓬ ꓐꓬ ꓡꓰ ꓝꓲˍ ꓟ ꓥ ꓡꓳ꓿ ꓐꓯ ꓟꓴ ꓢꓷꓸˍ ꓟ ꓠꓬ ꓟꓲ ꓠꓯ ꓗꓪ ꓒꓴ ꓤ ꓫꓵꓻ ꓤ ꓧꓪ ꓖꓴꓽ ꓙꓴꓽ ꓠꓲꓹ ꓫꓵꓸ ꓧꓪ ꓢꓲ ꓠꓲ ꓟꓲ ꓠꓯ ꓔꓯ ꓥ ꓟꓲ ꓮꓽ ꓙꓵ ꓟꓲ ꓢꓴ ꓗꓷ ꓫꓵꓻ ꓚꓴꓸ ꓠꓲ ꓪꓲꓸ ꓚꓴꓸ ꓠꓲ ꓟꓲ ꓠꓯ ꓗꓪ ꓙꓳˍ ꓟ ꓬꓲ ꓒꓵꓽ ꓒꓵꓽˍ ꓟ ꓶꓻ ꓤ ꓥ ꓔ ꓑꓳꓸ ꓔꓯ ꓧꓪ ꓢꓲ ꓧꓪ ꓟꓲ ꓗꓷ ꓕꓱ ꓡꓱ ꓬꓰ ꓗꓷꓳ꓿ ꓖꓳ ꓟ ꓡꓰ ꓟꓽ ꓞꓲ ꓖꓳ ꓟ ꓔꓯ ꓪ ꓡ ꓠꓹ ꓟ ꓠꓬꓲꓸ ꓠꓬꓲ ꓐꓶꓽ ꓓ ꓐꓯˍ ꓟ ꓕꓱ ꓡꓱ ꓫꓵꓽ ꓣꓳ ꓣꓱꓽ ꓖꓳ ꓟ ꓔꓯ ꓧꓶꓽ ꓧꓶꓽ ꓪ ꓠꓹ ꓟ ꓟꓽ ꓙꓲˍ ꓟ ꓟꓲ ꓠꓯ ꓔꓯ ꓥ ꓟꓲ ꓞꓳ ꓤ ꓔꓯ ꓥ ꓟꓲ ꓐꓬ ꓡꓰ ꓝꓲ ꓐ ꓡ ꓟ ꓕꓱ ꓡꓱ ꓫꓵꓽ ꓬꓲ ꓢꓯꓼ ꓙꓳˍ ꓟ ꓶꓻ ꓤ ꓶꓻ ꓟꓲ ꓔꓯ ꓣꓱꓽˍ ꓟ ꓪꓴꓸ ꓠꓬꓲ ꓠꓲ ꓟꓲ ꓠꓯ ꓥ ꓟꓲ ꓐꓬ ꓡꓰ ꓬꓲꓻ ꓙꓬ ꓥ ꓟꓲ ꓐꓬ ꓡꓰ ꓕꓱ ꓡꓱ ꓗꓷ ꓡꓰˍ ꓡꓳ꓿ ꓖꓳ ꓟ ꓡꓰ ꓟꓽ ꓞꓲ ꓠꓯꓸ ꓦꓯꓸ ꓙꓵꓽ ꓢꓲ ꓢꓲ ꓜꓲ ꓡꓳ ꓜꓲ ꓥ ꓟꓲ ꓮꓽ ꓙꓵ ꓘꓶꓹ ꓗꓷ ꓢꓲ ꓠꓬꓲ ꓪꓴꓽ ꓤ ꓗꓷꓳ꓿ ꓢꓲ ꓜꓲ ꓡꓳ ꓜꓲ ꓠꓬ ꓟꓲ ꓠꓯ ꓟꓽ ꓐꓬ ꓡꓰ ꓠꓹ ꓟ ꓡꓳꓽ ꓧꓳꓹ ꓟꓽ ꓧꓳꓹ ꓡ ꓠꓹ ꓟ ꓬꓲꓻ ꓙꓬ ꓟꓽ ꓢꓱ ꓡꓰ ꓠꓹ ꓟ ꓗꓽ ꓕ ꓖꓶˍ ꓟ ꓥ ꓪ꓿ ꓖꓳ ꓟ ꓔꓯ ꓣꓳꓽ ꓠꓬ ꓠꓬꓲꓸ ꓠꓬꓲ ꓮꓽ ꓙꓵ ꓐꓬ ꓡꓰ ꓝꓲˍ ꓟ ꓥ ꓪ꓿ ꓕꓱ ꓡꓱ ꓐꓬ ꓡꓰ ꓝꓲˍ ꓟ ꓠꓬ ꓣꓳꓽ ꓐꓱ ꓶ ꓥ ꓟꓲ ꓞꓳ ꓤ ꓬꓲ ꓜꓴ ꓬꓲ ꓟꓯꓼ ꓐꓱ ꓶ ꓥ ꓟꓲ ꓪꓴ-ꓢ ꓡꓰ ꓚꓰꓼ ꓔ ꓟ ꓮꓽ ꓙꓵ ꓐꓱ ꓶ ꓥ ꓟꓲ ꓠꓲꓹ ꓟ ꓟꓽ ꓢ ꓓꓴ ꓖꓶ ꓡꓰ ꓝꓲˍ ꓟ ꓥ ꓪ꓿ ꓣꓳꓽ ꓠꓬ ꓟꓲ ꓠꓯ ꓐꓰ ꓢꓲ ꓜꓲ ꓡꓳ ꓜꓲ ꓮꓽ ꓙꓵ ꓔꓯ ꓐꓬ ꓡꓰ ꓝꓲꓳ꓿ ꓕꓱ ꓡꓱ ꓐꓬ ꓡꓰ ꓝꓲˍ ꓟ ꓠꓬ ꓣꓳꓽ ꓟꓬꓽ ꓠꓬꓲ ꓐꓶꓸ ꓠꓬꓲ ꓫꓵꓻˍ ꓟ ꓐꓯˍ ꓟ ꓔꓯ ꓕꓱ ꓟ ꓔꓯ ꓗꓳꓸ ꓙꓲ ꓐ ꓡ ꓠꓹ ꓟ ꓟꓽ ꓫꓵꓻ ꓡꓰ ꓠ ꓢꓯꓼ ꓕꓵꓼ ꓓꓴ ꓥꓳ ꓐꓯˍ ꓟ ꓧꓪꓸ ꓟ ꓕꓱ ꓟ ꓗꓪ ꓐꓰ ꓗꓷ ꓡꓰ ꓓꓴ ꓟ ꓥ ꓪ꓿ ꓕꓱ ꓡꓱ ꓧꓪꓸ ꓟ ꓠꓬ ꓟꓲ ꓠꓯ ꓕꓱ ꓟ ꓔꓯ ꓫꓵꓻ ꓡꓰ ꓠ ꓢꓰꓼ ꓗꓷ ꓟ ꓥ ꓡꓳ ꓐꓰ ꓣꓳ ꓕꓱ ꓡꓱ ꓐꓯ ꓐ ꓡ ꓡꓳ꓿ ꓢꓲ ꓒꓽ ꓬꓰ-ꓢꓴ ꓠꓬ ꓬꓲ ꓧꓪꓽ ꓗꓳ ꓓꓱ ꓔꓯ ꓫꓵꓻˍ ꓟ ꓠꓯꓸꓼ ꓗꓪ ꓡꓱ ꓙꓰ ꓗꓷꓳ꓿ ꓬꓲ ꓐꓹ ꓐ ꓪꓴ-ꓢ ꓔꓯ ꓕꓲ ꓗꓳ ꓓꓱ ꓕꓲ ꓠꓲꓹ ꓟ ꓕꓲ ꓶꓻ ꓟꓬ ꓡꓱꓸꓼ ꓮꓽ ꓙꓵ ꓡꓰ ꓙꓱˍ ꓟ ꓐꓯˍ ꓟ ꓠꓯꓸꓼ ꓗꓪ ꓢꓲ ꓒꓽ ꓬꓰ-ꓢꓴ ꓠꓬ ꓛꓳˍ ꓟ ꓥ ꓡꓳ꓿ ꓕꓱ ꓡꓱ ꓛꓳˍ ꓟ ꓠꓬ ꓣꓳꓽ ꓞꓲꓼ ꓔꓯ ꓔꓱꓹ ꓚꓵˍ ꓟ ꓠꓯꓸꓼ ꓗꓪ ꓛꓲ ꓡꓰ ꓝꓲˍ ꓟ ꓥ ꓪ꓿ ꓢꓲ ꓒꓽ ꓬꓰ-ꓢꓴ ꓬꓲ ꓫꓵꓽˍ ꓟ ꓗꓪ ꓐꓰ ꓟꓬꓽ ꓠꓬꓲ ꓐꓶꓸ ꓠꓬꓲ ꓬꓲ ꓢꓰꓸ ꓡ ꓟ ꓗꓪ ꓐꓰ ꓣꓳꓽ ꓐꓱ ꓶ ꓥꓳ ꓡꓳꓸ ꓓꓴ ꓓꓽ ꓟ ꓒꓬꓱꓼ ꓡ ꓝꓲˍ ꓟ ꓥ ꓪ꓿ ꓖꓳ ꓟ ꓥꓳ ꓡꓳꓸ ꓓꓴ ꓗꓪ ꓐꓰ ꓣꓳꓽ ꓠꓬ ꓫꓵꓻˍ ꓟ ꓐꓯˍ ꓟ ꓢꓴꓸ ꓗꓪ ꓐꓰ ꓡꓲꓹ ꓙꓰ ꓐ ꓡ ꓢꓷ ꓢꓯꓸ ꓔꓬ ꓟ ꓐꓯˍ ꓟ ꓕꓲ ꓞꓲꓼ ꓕꓲ ꓑ ꓠꓯꓸꓼ ꓗꓪ ꓥꓳ ꓡꓳꓸ ꓓꓴ ꓓꓽ ꓟ ꓔꓯ ꓑꓯꓹ ꓟꓶ ꓡꓰ ꓝꓲˍ ꓟ ꓥ ꓪ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓔꓯ ꓫꓵꓽ ꓠꓽ ꓗꓪ ꓝꓸ ꓢꓲ ꓣꓳꓽ ꓠ ꓠꓹ ꓓꓴ ꓬꓰ ꓡꓯ꓿